ꓬꓲꓼ ꓤ ꓠꓬꓲ ꓤ ꓐꓴ꓾ ꓥꓪ ꓠꓬ ꓪꓽ ꓘꓴ ꓟꓽ ꓗꓴꓸ ꓐꓰ ꓟꓽ ꓠꓽ ꓠ ꓐꓯ ꓔꓬ ꓟ ꓡ ꓞꓳ ꓐꓴ ꓔꓯ ꓣꓳ ꓐꓽ ꓙꓽ ꓠꓬꓲˍ ꓡꓳ ꓟꓽ ꓥ ꓡ꓿ ꓪꓽ ꓘꓴˍ ꓟ ꓠꓬ ꓮ ꓡꓲ ꓐꓰ ꓘꓴ ꓓꓴ ꓥ ꓡ꓿ ꓮ ꓡꓲ ꓐꓰ ꓘꓴˍ ꓠꓬ ꓪꓴ-ꓢ ꓠꓲꓹ ꓟ ꓗꓪ ꓕꓲ ꓡꓰˍ ꓡ꓿ ꓠꓬꓲꓽ ꓠꓬꓲ ꓢꓲ ꓫꓸ ꓕꓳ ꓶ ꓥ ꓟ ꓟ-ꓕꓲ ꓕꓳ ꓶ 6 ꓕꓴ 7 ꓝꓲꓸ ꓗꓪ ꓐꓰ 11 ꓝꓲꓸ ꓗꓪ ꓢꓲ ꓒꓽ ꓡꓰ ꓠꓴ ꓪꓽ ꓪꓽ ꓘꓴˍ ꓠꓬ ꓠꓱꓸ ꓐꓯꓼ ꓢꓴ ꓪꓽ ꓘꓴˍ ꓟ ꓡꓰ ꓐꓰ ꓮꓸ ꓫꓵ ꓐꓯ ꓘꓶ ꓮꓽ ꓟꓬꓹ ꓣꓱꓽ ꓢꓲ ꓕꓽ ꓘꓴ ꓐꓰ ꓐꓯ ꓡꓴ꓿ ꓣꓳ ꓠꓬ ꓐꓯ ꓘꓶ ꓮꓽ ꓟꓬꓹ ꓣꓱꓽ ꓢꓲ ꓪꓽ ꓘꓴ ꓗꓴꓸ ꓟ ꓛꓵ ꓣꓳ ꓮꓸ ꓫꓵ ꓣꓱꓽ ꓞꓹ ꓔꓬ ꓟ ꓔꓯ ꓪꓴ-ꓢ ꓢꓷꓸˍ ꓟ ꓥ ꓡꓳ꓿ ꓬꓲ ꓠꓬ ꓣꓳ ꓪꓴꓸ ꓛꓴ ꓔꓯ ꓵ ꓔ ꓢꓴ ꓥ ꓡꓳ꓿ ꓣꓳ ꓠꓲꓹ ꓟ ꓠꓯꓸ ꓗꓪ ꓮꓸ ꓫꓵ ꓓꓻˍ ꓟ ꓣꓳ ꓮꓸ ꓫꓵ ꓣꓱꓽ ꓬꓯꓼ ꓟ ꓔꓯ ꓢꓷꓸˍ ꓟ ꓥ ꓡꓳ꓿ ꓣꓳ ꓠꓲꓹ ꓫꓵˍ ꓟ ꓐꓰ ꓣꓳ ꓚꓵ ꓚꓵ ꓣꓱꓽ ꓬꓯꓼ ꓟ ꓠꓬ ꓟꓽ ꓫꓱ ꓡꓯꓽ ꓘꓳ꓿ ꓪꓴ-ꓢ ꓠꓬ ꓣꓳ ꓟꓽ ꓣꓱꓽ ꓟꓽ ꓓ ꓟ ꓔꓯ ꓢꓷꓸˍ ꓡꓳ ꓟꓳꓻˍ ꓟ ꓥ ꓡꓳ꓿ ꓣꓳ ꓶꓼ ꓓꓰꓽˍ ꓕꓯ ꓖꓶˍ ꓟꓲ ꓖꓶˍ ꓡꓳ꓿ ꓣꓳ ꓠꓲꓹ ꓫꓵˍ ꓟ ꓔꓯ ꓠꓬ ꓣꓳ ꓐꓱ ꓶ ꓟꓽ ꓚꓵ ꓕꓯ ꓬꓲ ꓟꓽ ꓖꓶ ꓗꓷ ꓗꓷ ꓔ ꓗꓴˍ ꓡꓳ꓿ ꓣꓳ ꓪꓽ ꓘꓴˍ ꓕ ꓑꓳ ꓟꓽ ꓟꓶ ꓥ ꓟꓲ ꓮꓸ ꓫꓵ ꓟꓽ ꓛꓵ꓿ ꓪꓽ ꓘꓴˍ ꓐꓯ ꓟ ꓠꓬ ꓪꓴ-ꓢ ꓐꓰ ꓚ ꓡꓯꓽ ꓘꓳˍ ꓟ ꓥ ꓟ ꓑꓶꓸ ꓓꓴ ꓪꓽ ꓘꓴˍ ꓕꓯ ꓡꓰ ꓬꓲ ꓣꓱꓽ ꓛꓰ ꓐꓰ ꓢꓯꓼ ꓪ ꓠꓬ ꓣꓳ ꓟꓶˍ ꓟ ꓥ ꓡꓳ꓿ ꓮꓽ ꓠꓴ ꓕꓯ ꓕꓳ ꓶ ꓟꓽ ꓢꓷꓸ ꓟ ꓮꓸ ꓤ ꓟꓳ ꓕꓲ ꓣꓳ ꓙꓳˍ ꓡꓳ꓿ ꓬꓲ ꓠꓬ ꓪꓽ ꓮꓽ ꓟꓬꓹ ꓘꓴ ꓟꓽ ꓗꓴꓸ꓿ ꓬꓲ ꓠꓬ ꓠꓯꓼ ꓠꓯꓼ ꓔꓴ ꓡ ꓕꓯ ꓪꓴ-ꓢ ꓠꓴ ꓔꓯ ꓫꓸ ꓟꓳ꓾ ꓠꓴ ꓔꓯ ꓥꓪ ꓪꓴꓸ ꓓꓵ ꓕꓱˍ ꓥꓳ꓾ ꓠꓬꓲꓸ ꓠꓬꓲ ꓟꓸ ꓐꓱ ꓶ ꓢꓯꓼ ꓪ ꓖꓶ ꓡꓯ ꓐꓰ ꓐꓯ ꓢꓲ ꓪꓽ ꓘꓴˍ ꓡꓳ꓿ ꓟꓶꓽ ꓘꓶꓽ ꓞꓲ ꓡ ꓕꓯ ꓬꓲ ꓠꓬ ꓪꓴ-ꓢꓺꓳ꓾ ꓠꓬꓲꓸ ꓠꓬꓲ ꓟꓸ ꓐꓱ ꓶ ꓠꓴ ꓔꓯ ꓮꓽ ꓘꓶꓸ ꓫꓸ ꓟꓳ꓾ ꓟꓶꓽ ꓘꓶꓽ ꓗꓪ ꓙꓳꓽ ꓙꓳꓽ ꓬꓲꓼ ꓟꓶ ꓪ ꓠꓹ ꓟ ꓢꓯꓼ ꓪ ꓖꓶ ꓡꓯ ꓐꓰ ꓐꓯ ꓢꓲ ꓪꓽ ꓘꓴˍ ꓡꓳ꓿ ꓬꓲ ꓪꓽ ꓘꓴ ꓘꓶꓽ ꓔꓯ ꓠꓽ ꓪꓴ-ꓢ ꓮꓽ ꓘꓶꓸ ꓠꓲꓹ ꓧꓳꓽˍ ꓟ ꓥ ꓡꓳ꓿ ꓮ ꓡꓲꓳ ꓐꓯ ꓠꓬ ꓬꓲ ꓠꓬ ꓬꓲ ꓢꓷꓸˍ ꓕꓲ ꓒꓳꓹ ꓗꓪ ꓬꓲ ꓗꓴꓸ ꓔ ꓕꓲ ꓒꓳꓹ ꓗꓪ ꓐꓰ ꓪꓴ-ꓢ ꓔꓯ ꓪꓽ ꓘꓴˍ ꓟ ꓑꓶꓸ ꓓꓴ ꓥ ꓡꓳ꓿ ꓬꓲꓼ ꓤ ꓠꓬꓲ ꓤ ꓐꓴ꓾ ꓪꓽ ꓘꓴˍ ꓐꓯ ꓟ ꓠꓬ ꓐꓯ ꓘꓶꓽ ꓐꓲ ꓐꓲ ꓮꓽ ꓟꓬꓹ ꓣꓱꓽ ꓢꓲ ꓘꓴ ꓗꓴꓸ ꓟꓽ ꓛꓵ꓿ ꓠꓲꓹ ꓟ ꓠꓯꓸ ꓗꓪ ꓐꓰ ꓙꓵꓻ ꓠꓲꓹ ꓡꓰ ꓘꓴˍ ꓠꓬ ꓪꓴ-ꓢ ꓠꓽ ꓡꓳˍ ꓟ ꓥ ꓡꓳ꓿ ꓪꓽ ꓘꓴˍ ꓐꓯ ꓟ ꓠꓬ ꓪꓴ-ꓢ ꓐꓰ ꓫꓸ ꓕꓱˍ ꓟ ꓥ ꓡꓳ꓿ ꓫꓸ ꓕꓱ ꓗꓴꓸ ꓢꓴ ꓮꓽ ꓙꓵ ꓠꓬ ꓪꓽ ꓘꓴ ꓗꓴꓸ ꓢꓴ ꓡꓰ ꓥꓳ꓿ ꓮ ꓐ ꓐꓰ ꓮ ꓐꓲ ꓫꓸ ꓕꓱ ꓡꓯꓽ ꓘꓳˍ ꓟ ꓡꓰ ꓐꓰ ꓣꓳ ꓠꓬ ꓪꓴ-ꓢ ꓐꓰ ꓫꓸ ꓪ ꓕꓱ ꓡꓯꓽ ꓘꓳ ꓛꓱˍ ꓡꓳ꓿ ꓖꓳ ꓡꓱ ꓠꓬꓲ ꓠꓬꓲꓸ ꓠꓬꓲ ꓟꓬꓱꓽ ꓟꓽ ꓬꓰ ꓧꓶꓸ ꓕꓯ ꓪꓴ-ꓢ ꓔꓯ ꓪꓽ ꓘꓴ ꓢꓲ ꓬꓰ꓿ ꓮꓸ ꓫꓵ ꓬꓯꓼ ꓟꓲ ꓪꓴ-ꓢ ꓐꓰ ꓗꓪ ꓙꓳ ꓡꓯꓽ ꓘꓳ ꓢꓲ ꓬꓰˍ ꓥꓳ ꓐꓯ ꓠꓬ ꓪꓴ-ꓢ ꓶꓼ ꓤ ꓛꓳ ꓤ ꓮꓽ ꓟꓬꓹ ꓖꓶ ꓡ ꓥꓳ꓿